ᱥᱟᱱᱟᱢ ᱠᱚ ᱡᱚᱦᱟᱨ ᱜᱮ᱾ ᱟᱹᱞᱤᱧ ᱦᱤᱨᱞᱮ ᱠᱚᱨᱢᱟ ᱥᱚᱨᱡᱟ ᱢᱩᱫᱮ᱾ ᱛᱤᱥᱤᱝ ᱟᱵᱩ ᱢᱟᱱ ᱠᱚ ᱞᱟᱹᱜᱤᱫ ᱢᱤᱫ ᱮᱱᱠᱟᱱ video ᱟᱹᱜᱩ ᱠᱟᱛᱮ ᱞᱤᱧ ᱦᱤᱡᱩᱜ ᱠᱟᱱᱟ ᱞᱤᱧ᱾ ᱤᱱᱟ video ᱪᱤ ᱤᱱᱟ ᱡᱟᱜᱟᱨ ᱫᱚ ᱦᱚᱵᱟᱣ ᱛᱟᱱᱟ ᱟᱵᱩᱣᱟᱜ ᱫᱚᱥᱛᱩᱨ ᱠᱚ ᱨᱟᱠᱟ ᱨᱤᱠᱤ ᱞᱟᱹᱜᱤᱫ, ᱪᱤ ᱤᱱᱟ ᱠᱚ ᱨᱟᱠᱟ ᱨᱤᱠᱤ ᱠᱟᱛᱮ ᱫᱟᱨᱛᱮᱱ ᱫᱤᱱ ᱨᱮ ᱯᱟᱭᱴᱤ ᱡᱤᱞᱠᱟ ᱨᱮᱵᱚ ᱟᱹᱜᱩᱭᱟ, ᱤᱱᱟ ᱞᱟᱹᱜᱤᱫ ᱟᱵᱩᱣᱟᱜ social media ᱥᱩ ᱢᱟᱨᱟᱝ ᱨᱟᱠᱟ ᱨᱤᱠᱤ ᱛᱮᱭᱟᱜ ᱢᱤᱫ ᱦᱚᱨᱟ ᱠᱟᱱᱟ᱾ ᱡᱟ ᱪᱤ ᱱᱟᱞᱤ ᱟᱵᱩ ᱫᱚᱥᱛᱩᱨ ᱠᱚ ᱪᱤᱞᱠᱟ ᱢᱮᱱᱟᱜ, ᱪᱤᱞᱠᱟ ᱫᱚ ᱠᱟᱜᱮ, ᱤᱱᱟ ᱤᱫᱤ ᱠᱟᱛᱮ ᱮᱴᱟᱜ ᱡᱟᱹᱛᱤ ᱠᱚᱫᱚ, ᱪᱤᱱᱟ ᱟᱵᱩ ᱢᱮᱱᱮ ᱥᱟᱱᱛᱟᱲ ᱠᱚ, ᱤᱱᱠᱩ ᱫᱚ ᱮᱥᱩ ᱢᱟᱛᱨᱟ ᱨᱮᱠᱚ ᱟᱭᱟᱨ ᱟᱠᱟᱱᱟ᱾ ᱢᱮᱱᱫᱚ ᱟᱵᱩ ᱦᱚ ᱠᱚᱫᱚ ᱮᱥᱩ ᱞᱟᱛᱟᱨ ᱨᱮᱜᱮ ᱢᱮᱱᱟᱜ ᱵᱚ᱾ ᱞᱟᱹᱭ ᱟᱵᱮᱱ ᱱᱟ, ᱟᱵᱩ ᱥᱚᱢᱟᱡᱽ ᱨᱮᱭᱟᱜ development ᱟᱹᱜᱩᱭ ᱞᱟᱹᱜᱤᱫ ᱛᱮᱫᱚ social media ᱢᱤᱫ ᱮᱥᱩ ᱢᱟᱨᱟᱝ ᱢᱟᱫᱽᱫᱷᱚᱢ ᱠᱟᱱᱟ ᱱᱟ ᱡᱩᱜᱽ ᱨᱮ᱾ ᱛᱚ ᱤᱱᱟ ᱞᱤᱧ ᱢᱮᱱᱮᱭᱟ, ᱟᱵᱩᱣᱟᱜ ᱯᱟᱭᱴᱤ ᱠᱚ ᱡᱩᱫᱤ ᱥᱚᱢᱟᱡᱽ ᱨᱮᱭᱟᱜ development ᱥᱟᱱᱟᱢ ᱛᱟᱦᱮᱱᱟ, ᱮᱸᱰᱮ ᱫᱚ ᱟᱵᱩᱣᱟᱜ ᱫᱚᱥᱛᱩᱨ ᱠᱚ ᱪᱤᱞᱠᱟ ᱢᱮᱱᱟᱜᱼᱟ, ᱤᱱᱟ ᱠᱚ ᱟᱵᱩ ᱥᱟᱵᱮᱱ ᱠᱚ ᱛᱟᱭᱛᱮ ᱠᱩᱞᱤ ᱡᱟᱜᱟᱨ ᱠᱮᱛᱮ, ᱮᱛᱚ ᱠᱮᱛᱮ, ᱤᱱᱟ video ᱢᱤᱱᱩ ᱵᱟᱭ ᱠᱮᱛᱮ ᱟᱵᱩ ᱤᱱᱟ ᱵᱚ upload ᱫᱟᱭᱮ᱾ ᱮᱸᱰᱮ ᱫᱟᱨᱛᱮᱱ ᱫᱤᱱ ᱨᱮ ᱟᱵᱩ ᱱᱟᱞᱤᱭᱟ ᱵᱮᱱ ᱟᱵᱩᱣᱟᱜ ᱫᱚᱥᱛᱩᱨ ᱠᱚ ᱪᱤᱞᱠᱟ ᱢᱮᱱᱟᱜᱼᱟ, ᱤᱱᱟ ᱨᱮᱭᱟᱜ ᱚᱠᱚᱭ ᱨᱟᱠᱟ ᱨᱤᱠᱤ, ᱚᱠᱚᱭ ᱡᱚᱜᱟᱣᱭᱟ ᱢᱮᱱᱛᱮ᱾ ᱛᱚ ᱤᱱᱟ ᱞᱟᱹᱜᱤᱫ ᱛᱮ ᱟᱵᱩ ᱮᱥᱩ ᱥᱟᱸᱜᱮ ᱜᱤᱫᱟ ᱢᱮᱱᱮᱭᱟ ᱟᱵᱩ YouTuber ᱠᱚ ᱫᱚᱨᱠᱟᱨᱟ᱾ ᱤᱱᱠᱩ ᱥᱟᱵᱮᱱ ᱦᱟᱛᱩ ᱨᱮᱭᱟᱜ, ᱥᱟᱵᱮᱱ area ᱨᱮᱭᱟᱜ ᱫᱚᱥᱛᱩᱨ ᱠᱚ ᱪᱤᱞᱠᱟ ᱢᱮᱱᱟᱜᱼᱟ, ᱤᱱᱟ ᱠᱩᱞᱤ ᱠᱚᱣᱟ ᱠᱚ, ᱯᱚᱨᱚᱵᱽ ᱯᱩᱱᱟᱹᱭ ᱪᱤᱞᱠᱟ ᱢᱟᱱᱟᱛᱤᱝ ᱟᱵᱩ, ᱡᱚᱱᱚᱢ ᱟᱸᱫᱤ ᱜᱚᱱᱚᱡ ᱫᱚᱥᱛᱩᱨ ᱪᱤᱞᱠᱟ ᱢᱮᱱᱟᱜᱼᱟ, ᱟᱵᱩ ᱯᱚᱨᱚᱵᱽ ᱯᱩᱱᱟᱹᱭ ᱫᱚᱥᱛᱩᱨ ᱠᱚ ᱪᱤᱞᱠᱟ ᱢᱮᱱᱟᱜᱼᱟ, ᱤᱱᱟ ᱠᱚ ᱥᱟᱵᱮᱱ ᱠᱩᱞᱤ ᱠᱚᱣᱟ ᱠᱚ, ᱠᱩᱞᱤ ᱠᱮᱛᱮ ᱟᱫᱚ ᱤᱱᱟ details ᱠᱚ ᱠᱩᱞᱤ ᱠᱮᱛᱮ ᱥᱚᱢᱡᱷᱟᱣ ᱠᱚᱣᱟ ᱠᱚ, ᱥᱚᱢᱡᱷᱟᱣ ᱪᱟᱱᱟᱢ ᱤᱱᱟ ᱠᱚ edit ᱠᱮᱛᱮ upload ᱭᱟ ᱠᱚ᱾ ᱫᱟᱨᱛᱮᱱ ᱫᱤᱱ ᱨᱮ ᱟᱵᱩ ᱦᱚᱱ ᱠᱚ ᱪᱤᱨᱜᱟᱹᱞᱮᱭᱟ, ᱡᱤᱠᱟ ᱜᱮ ᱥᱟᱹᱨᱤᱜᱮ ᱟᱵᱩᱣᱟᱜ ᱫᱚᱥᱛᱩᱨ ᱫᱚ ᱱᱮᱞᱮᱠᱟ ᱢᱮᱱᱛᱮ ᱤᱱᱟ video ᱢᱟᱫᱽᱫᱷᱚᱢ ᱛᱮ ᱚᱠᱚᱱ video ᱵᱟᱭᱩᱜᱼᱟ, ᱤᱱᱟ ᱢᱟᱫᱽᱫᱷᱚᱢ ᱛᱮ ᱤᱱᱠᱩ ᱠᱚ ᱱᱮᱞᱮᱭᱟ ᱡᱮ ᱥᱟᱹᱨᱤ ᱛᱮᱜᱮ ᱟᱞᱮᱭᱟᱜ ᱫᱚᱥᱛᱩᱨ ᱱᱮᱞᱮᱠᱟ ᱢᱮᱱᱟᱜᱼᱟ, ᱱᱮᱞᱮᱠᱟ ᱫᱚ ᱵᱟᱹᱱᱩᱜᱼᱟ, ᱮᱱ ᱞᱮᱠᱟᱱ ᱠᱟᱡᱮ᱾ ᱛᱚ ᱟᱵᱩ ᱫᱟᱨᱟᱛᱮᱱ ᱫᱤᱱ ᱨᱮ ᱡᱩᱫᱤ ᱱᱮᱱᱠᱟᱱ ᱯᱟᱭᱴᱤ ᱠᱚ ᱯᱟᱭᱴᱤ ᱵᱩ, ᱟᱵᱩ ᱥᱚᱢᱟᱡᱽ ᱨᱮᱭᱟᱜ ᱪᱤ ᱫᱚᱥᱛᱩᱨ ᱠᱚ ᱨᱟᱠᱟ ᱨᱤᱠᱤ ᱦᱚ ᱵᱟ ᱫᱟᱭᱩᱜᱼᱟ᱾ ᱱᱟ ᱟᱵᱩ ᱦᱚ ᱠᱚ ᱮᱥᱩ ᱠᱚᱢ ᱦᱚ YouTube video ᱵᱟᱭᱛᱮᱱ ᱠᱚ ᱪᱤ ᱫᱚᱥᱛᱩᱨ ᱨᱮᱭᱟᱜ ᱨᱟᱠᱟ ᱨᱤᱠᱤ ᱞᱟᱹᱜᱤᱫ ᱟᱹᱪᱩ ᱠᱮᱱ ᱠᱚ ᱮᱥᱩ ᱠᱚᱢ YouTube channel ᱠᱚ ᱢᱮᱱᱟᱜᱼᱟ ᱪᱮ ᱟᱵᱩᱣᱟᱜ ᱫᱚᱥᱛᱩᱨ ᱠᱚ ᱨᱟᱠᱟ ᱨᱤᱠᱤ ᱞᱟᱹᱜᱤᱫ᱾ ᱡᱟ ᱪᱩ ᱢᱮᱱᱮᱭᱟ front line ᱨᱮ ᱡᱟ ᱢᱮᱱᱟᱜ ᱱᱟ, ᱮᱦᱚᱵ ᱨᱮ ᱦᱚ ᱥᱚᱢᱟᱡᱽ Live, ᱫᱚᱥᱟᱨ ᱨᱮ ᱦᱚ News, ᱟᱸᱰᱚ ᱮᱥᱩ ᱠᱚᱢ channel ᱠᱚ ᱢᱮᱱᱟᱜᱼᱟ ᱟᱵᱩ ᱫᱚᱥᱛᱩᱨ ᱨᱟᱠᱟ ᱨᱤᱠᱤ ᱞᱟᱹᱜᱤᱫ᱾ ᱤᱱᱟ ᱢᱮᱱᱛᱮ ᱥᱟᱱᱟᱢ ᱠᱚᱨᱮᱱ ᱟᱨᱫᱟᱥ ᱵᱩᱮ, ᱟᱵᱩ ᱫᱚᱥᱛᱩᱨ ᱨᱮᱭᱟᱜ ᱨᱟᱠᱟ ᱨᱤᱠᱤ ᱞᱟᱹᱜᱤᱫ ᱟᱵᱩ ᱥᱮᱯᱮᱫ ᱠᱚ, YouTube ᱵᱟᱭᱛᱮᱱ ᱥᱮᱯᱮᱫ ᱠᱚ ᱯᱩᱨᱟᱹ ᱛᱮ ᱯᱩᱨᱟᱹ ᱚᱞ ᱯᱮ᱾ YouTube video ᱵᱟᱭᱛᱮᱱ ᱠᱚ ᱯᱩᱨᱟᱹ ᱛᱮ ᱯᱩᱨᱟᱹ ᱥᱮᱯᱮᱫ ᱠᱚ ᱚᱞ ᱯᱮ᱾ ᱟᱵᱩ ᱫᱚᱥᱛᱩᱨ ᱠᱚ ᱪᱤᱞᱠᱟ ᱛᱮᱵᱚ ᱨᱟᱠᱟ ᱨᱤᱠᱤ ᱫᱟᱭᱮ, ᱵᱩᱲᱟᱹ ᱠᱚᱵᱚ ᱠᱩᱞᱤ ᱠᱚᱣᱟ, ᱟᱵᱩ ᱱᱮᱱ ᱫᱚᱥᱛᱩᱨ ᱪᱤᱱᱟ ᱨᱮ ᱱᱮᱞᱮᱠᱟ ᱵᱚ ᱢᱟᱱᱟᱛᱤᱝ ᱮ, ᱪᱤᱱᱟ ᱠᱚᱫᱚ ᱠᱟᱜᱮ ᱮᱱᱠᱟ ᱠᱩᱞᱤ ᱠᱮ ᱠᱚᱭᱛᱮ ᱟᱵᱩ ᱮᱛᱚᱭ ᱛᱮ ᱢᱮᱱᱟ, ᱟᱸᱰᱚ ᱮᱛᱚ ᱠᱮᱛᱮ ᱟᱵᱩ ᱭᱚ ᱵᱚ ᱮᱛᱚ ᱠᱮᱫᱟ, ᱚᱠᱚᱱ ᱠᱚ ᱫᱟᱨᱟᱛ ᱫᱤᱱ ᱨᱮ ᱟᱵᱩ ᱦᱚᱱ ᱠᱚ ᱪᱤ ᱡᱟᱭ ᱦᱚᱱ ᱠᱚ ᱤᱱᱠᱩ ᱭᱚ ᱠᱚ ᱮᱛᱚᱭᱟ᱾ ᱡᱩᱫᱤ ᱱᱮᱞᱮᱠᱟ ᱠᱟᱛᱮ ᱟᱵᱩ ᱫᱚᱥᱛᱩᱨ ᱠᱚᱵᱚ ᱨᱟᱠᱟ ᱨᱤᱠᱤ ᱫᱟᱭᱮ, ᱮᱱ ᱨᱮᱫᱚ ᱮᱥᱩ ᱵᱟᱹᱲᱤᱡ ᱦᱚᱵᱟᱱᱟ᱾ ᱡᱩᱫᱤ ᱱᱤᱭᱟᱹ ᱠᱚ ᱟᱵᱩ ᱠᱟᱵᱩ ᱮ, ᱮᱱ ᱨᱮᱫᱚ ᱟᱵᱩ ᱫᱚᱥᱛᱩᱨ ᱢᱩᱥᱤᱝ ᱵᱟᱱᱚ ᱢᱩᱥᱤᱝ ᱟᱰᱚᱜᱼᱟ᱾ ᱤᱱᱟ ᱢᱮᱱᱛᱮ ᱥᱟᱱᱟᱢ ᱠᱚᱞᱤᱧ ᱟᱨᱫᱟᱥ ᱵᱩ, ᱟᱵᱩ ᱫᱚᱥᱛᱩᱨ ᱪᱤᱞᱠᱟ ᱛᱮᱵᱚ ᱨᱟᱠᱟ ᱨᱤᱠᱤ, ᱟᱵᱩ ᱫᱚᱥᱛᱩᱨ ᱠᱚ ᱪᱤᱞᱠᱟ ᱛᱮᱵᱚ ᱨᱟᱠᱟ ᱨᱤᱠᱤᱭᱟ, minimum ᱚᱛᱤ ᱠᱚᱢ ᱨᱮ ᱫᱚᱥᱛᱩᱨ ᱨᱮᱭᱟᱜ video ᱠᱚ ᱪᱤ ᱟᱵᱩ ᱫᱚᱥᱛᱩᱨ ᱨᱟᱠᱟ ᱨᱤᱠᱤ ᱞᱟᱹᱜᱤᱫ minimum 20-30 ᱴᱟ ᱛᱮ ᱪᱮᱛᱟᱱ, ᱚᱛᱤ ᱠᱚᱢ ᱨᱮ 20 ᱴᱟ ᱤᱢᱩ YouTube channel ᱠᱚ ᱛᱟᱭᱤᱱ ᱫᱚᱨᱠᱟᱨ᱾ ᱚᱛᱤ ᱠᱚᱢ ᱞᱤᱧ ᱠᱟᱡᱮ ᱛᱟᱱᱟ, ᱢᱮᱱᱫᱚ ᱟᱵᱩ ᱫᱚ ᱱᱟ 5 ᱴᱟ ᱠᱚ ᱦᱚᱵᱟᱣᱟ, ᱢᱮᱱᱫᱚ ᱮᱴᱟᱜ ᱡᱟᱹᱛᱤ ᱠᱚ ᱚᱠᱚᱱ ᱥᱟᱱᱛᱟᱲ ᱦᱟᱜᱟ ᱠᱚ ᱟᱵᱩ ᱱᱮᱞᱮᱭᱟ, ᱟᱠᱚᱣᱟᱜ 50-60 ᱴᱟ YouTube channel ᱢᱮᱱᱟᱜᱼᱟ᱾ ᱚᱠᱚᱱ ᱠᱚ ᱟᱠᱚ ᱪᱮ ᱟᱠᱚ ᱫᱚᱥᱛᱩᱨ ᱪᱮᱛᱟᱱ ᱨᱮ story ᱠᱚᱠᱚ ᱵᱟᱭ ᱛᱟᱱᱟ, ᱟᱠᱚ ᱫᱚᱥᱛᱩᱨ ᱨᱮᱭᱟᱜ ᱠᱩᱞᱤ ᱠᱩᱱᱩᱞᱤ ᱠᱮᱛᱮ ᱟᱠᱚᱣᱟᱜ ᱫᱚᱥᱛᱩᱨ ᱠᱚ YouTube ᱨᱮᱠᱚ upload ᱛᱟᱱᱟ ᱠᱚ, ᱮᱛᱚ ᱠᱮ ᱡᱟᱱᱟᱢ ᱪᱮ ᱦᱚᱸ ᱠᱚ ᱠᱩᱞᱤ ᱠᱮ ᱠᱚ ᱡᱟᱱᱟᱢ, ᱟᱠᱚᱣᱟᱜ ᱦᱟᱯᱲᱟᱢ ᱠᱚ ᱠᱩᱞᱤ ᱠᱮ ᱠᱚ ᱡᱟᱱᱟᱢ, ᱵᱩᱲᱟᱹ ᱵᱩᱲᱦᱤ ᱠᱚ ᱠᱩᱞᱤ ᱠᱮ ᱠᱚ ᱡᱟᱱᱟᱢ, ᱫᱚᱥᱛᱩᱨ ᱠᱚ upload ᱛᱟᱱᱟ ᱠᱚ ᱡᱮ ᱟᱵᱩ ᱫᱚᱥᱛᱩᱨ ᱱᱮᱞᱮᱠᱟ ᱱᱮᱞᱮᱠᱟ ᱢᱮᱱᱟᱜᱼᱟ, ᱟᱵᱩ ᱥᱟᱱᱛᱟᱲ ᱥᱚᱢᱟᱡᱽ ᱨᱮ ᱱᱮᱞᱮᱠᱟᱱ ᱫᱚᱥᱛᱩᱨ ᱢᱮᱱᱟᱜᱼᱟ, ᱡᱚᱱᱚᱢ ᱨᱮ ᱱᱮᱞᱮᱠᱟ ᱫᱚᱥᱛᱩᱨ ᱢᱮᱱᱟᱜᱼᱟ, ᱪᱮ ᱟᱸᱫᱮ ᱨᱮ ᱱᱮᱞᱮᱠᱟ ᱫᱚᱥᱛᱩᱨ ᱢᱮᱱᱟᱜᱼᱟ, ᱮᱱᱠᱟᱱ video ᱠᱚ ᱮᱥᱩ ᱯᱩᱨᱟᱹ ᱠᱚ ᱟᱲᱟᱜ ᱛᱟᱱᱟ᱾ ᱢᱮᱱᱫᱚ ᱟᱵᱩ ᱦᱚ ᱥᱚᱢᱟᱡᱽ ᱨᱮ ᱮᱱᱠᱟᱱᱟᱜ ᱢᱟᱫᱽᱫᱷᱚᱢ ᱵᱟᱹᱱᱩᱜᱼᱟ ᱪᱮ ᱠᱟᱵᱩ ᱵᱟᱭ ᱠᱮᱲᱮ᱾ ᱤᱱᱟ ᱢᱮᱱᱛᱮ ᱥᱟᱱᱟᱢ ᱠᱚᱞᱤᱧ ᱟᱨᱫᱟᱥ ᱵᱩᱮ, ᱚᱠᱚᱱ ᱠᱚ ᱱᱟ YouTube video ᱵᱟᱭᱛᱮᱱ ᱠᱚ ᱚᱡᱚᱛᱷᱟ ᱡᱟᱱ ᱡᱤᱛᱟᱱ video ᱠᱟ ᱵᱟᱭ ᱠᱮᱛᱮ, ᱱᱟ ᱱᱮᱞᱮᱭᱟ ᱟᱵᱩ ᱮᱥᱩ ᱯᱩᱨᱟᱹ video ᱠᱚ ᱵᱟᱭ ᱛᱟᱱᱟ, just entertainment, ᱢᱮᱱᱫᱚ ᱟᱨ ᱪᱤᱱᱟᱜ ᱠᱚ ᱵᱟᱭ ᱛᱟᱱᱟ᱾ ᱛᱚ ᱤᱱᱠᱩ ᱞᱤᱧ ᱟᱨᱫᱟᱥ ᱵᱩᱮ, ᱡᱟ ᱜᱮᱛᱟ video ᱠᱟ ᱵᱟᱭ ᱠᱮᱛᱮ, ᱡᱩᱫᱤ ᱟᱵᱩᱣᱟᱜ ᱥᱚᱢᱟᱡᱽ ᱨᱮᱭᱟᱜ develop ᱞᱟᱹᱜᱤᱫ ᱮᱱᱠᱟᱱ video ᱠᱚ ᱵᱟᱭ ᱵᱚ, ᱮᱱ ᱨᱮᱫᱚ ᱡᱮ ᱟᱵᱩ ᱫᱚᱥᱛᱩᱨ ᱠᱚ ᱪᱤᱞᱤᱠᱮ ᱢᱟᱛᱨᱟ ᱨᱮ ᱨᱟᱠᱟ ᱨᱤᱠᱤ ᱫᱟᱭᱮ, ᱪᱤᱞᱤᱠᱮ ᱵᱚ ᱠᱩᱞᱤ ᱠᱚᱵᱚ, ᱪᱮ ᱢᱟᱜᱮ ᱯᱚᱨᱚᱵᱽ ᱨᱮ ᱫᱚᱥᱛᱩᱨ ᱪᱤᱞᱤᱠᱮ ᱢᱮᱱᱟᱜᱼᱟ, ᱪᱮ ᱵᱟᱦᱟ ᱯᱚᱨᱚᱵᱽ ᱨᱮ ᱫᱚᱥᱛᱩᱨ ᱪᱤᱞᱤᱠᱮ ᱢᱮᱱᱟᱜᱼᱟ, chi bapro china re sarjom ba bongaya, ando jodi bu bongaya, chi jodi bu dopukuwe bapro re, china re bu dopukuwe. Heche? Do hero porob re, okona ko paitiwa. Chi dhor jebo mene na jomnama porob re kaji otana. Jomnama porob re abu soso sakam re bu jomeya. Iya ge cha? Soso sakam china re ya soso sakam re bu jomeya bu, sarjom sakam re ka kaite. Soso daru do china kana, soso sakam china kana. Hoba ne cha? Enkan esu pura eto ete video ko abu bai toba bu ente. Chi kuli ko jonom dostur chilike. Hone jonom en chimin din re aya paiti ko hoban dorkara dostur re paiti ko. Enete chilike bu paitiye, china re bu chilike bu nutumiye, china ate bu nutumiye. Heche? Enkina ko te mane chi andi re, chilike bu andiye, okon ti te sinduriye, china re sinduriye en ti te. China re jati re dube. Heche? Enkina ko. China bu gonoi dostur bu mena. Gonoi dostur re chilike bu mane ho goyan janam. Chilike bu manatinga aya dostur ko. Chi chilike bu chikeye, okon pa re bu topaye, okon pa bu boye, okon chilike bu oraye bu, chilike jena ko bu ojoye bu. Aya A to Z. Chiminda bu biyuriye, chi china ko bu chikeya, dostur ko enkina ko pura to pura abu bura ko bu kuli kowa, ando bu etoya bu, ando abu bu eto keda bu, eto ke chana ina judi bu recording madhyam te bu rike keda bu, ando YouTube re upload keda bu, dar din re abu jaihon, kom se kom abena mindo video te, chi abu man ko mindo mindo video te, kom se kom 10 10 jon ho re to kete ko. To en leka jaga re, enka kete abu dostur ko bu rakar kede, ando abu dostur ko bu rakar ke kete, dar din re paiti re hujue. To iming jaga re kete, aling mar abu man ko ling ardas bu pura te pura ho YouTuber ko bain ke bu, abu dostur ko chilike bu rakar kede, en khetre bu lagating che. Ando to daratan din re abu somaj re development hoba. Iming jaga re kete, aling kherle, korma jam tigin pete, sanam koge, ar mise ikir jibon te, johar ge.